ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ ꓢꓴ ꓢꓰꓽ ꓔꓯ ꓠ ꓠꓹ ꓢꓰꓽ ꓔꓯ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓐꓳ ꓐ ꓙ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓳ ꓔꓱꓹ ꓕꓽ ꓟ ꓟꓲ ꓠꓲ ꓡ ꓞꓳ ꓞꓳ ꓙꓳ ꓙꓱ ꓧꓪ ꓖꓳ ꓓꓱ ꓔꓬ ꓢ ꓚꓱꓹ ꓐꓰ ꓟꓴ ꓗꓪ ꓡꓲ ꓫꓴ ꓔꓯ ꓣꓳ ꓠ ꓠꓹ ꓪ ꓓꓳ ꓥꓳ꓿ ꓓ ꓪꓴ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲ ꓠꓬꓲ ꓟ ꓢꓲ ꓫꓬ ꓓꓳ ꓝꓲ ꓔꓯ ꓔꓱꓹ ꓕꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓰ ꓬꓲ ꓡꓯ ꓢꓰ ꓕꓲ ꓪꓴ ꓧꓶ ꓢꓲ ꓶꓻ ꓡꓲ ꓓꓻ ꓟ ꓟꓰ ꓢꓲ ꓐꓴ ꓥꓪ ꓔꓯ ꓡꓰ ꓥꓪ ꓡꓰ ꓠꓴ ꓪꓽ ꓔꓯ ꓪꓴꓽ ꓧꓶ ꓠ ꓝꓲ ꓥꓳ ꓐꓰ ꓠꓬꓲ ꓠꓬꓲ ꓢꓲ ꓫꓬ ꓓꓳ ꓗꓪ ꓐꓰ ꓓꓻ ꓡꓳ꓿ ꓕꓱ ꓟ ꓠꓬ ꓢꓲ ꓒꓽ ꓬꓰ-ꓢꓴ ꓬꓲ ꓠꓴ ꓠꓲꓹ ꓒ ꓐꓰ ꓟꓽ ꓖꓶ ꓟ ꓔꓯ ꓡꓳ ꓟꓳ ꓪ ꓡꓳ꓿ ꓡ ꓞꓳ ꓕꓲ ꓣꓳ ꓠꓲ ꓗꓪ ꓕꓲ ꓠꓬꓲ ꓡꓰ ꓕꓲ ꓠꓬꓲ ꓢꓰ ꓔꓬ ꓙ ꓫꓬ ꓟ ꓗꓪ ꓠꓬ ꓗ ꓛꓲ ꓟ ꓠꓲꓹ ꓫꓬ ꓟ ꓠꓲꓹ ꓟ ꓐꓬ ꓔꓬ ꓟ ꓠꓲꓹ ꓟ ꓟꓽ ꓗ ꓛꓲ ꓟ ꓕꓱ ꓟ ꓫꓵ ꓐꓰ ꓓꓳ ꓣꓳ ꓔꓬ ꓟ ꓥꓳ꓿ ꓖꓳ ꓟ ꓡꓰ ꓐꓰ ꓕꓱ ꓟ ꓮꓽ ꓙꓵ ꓔꓯ ꓢꓲ ꓒꓽ ꓬꓰ-ꓢꓴ ꓠꓬ ꓬꓲ ꓠꓲ ꓗꓪ ꓡꓰ ꓐꓰ ꓘꓳ ꓔ ꓟ ꓥ ꓡꓳ꓿ ꓣꓳ ꓮ ꓡꓲ ꓐꓰ ꓓꓳ ꓣꓳ ꓡ ꓥ ꓟꓲ ꓣꓳ ꓐꓰ ꓪꓴꓽ ꓧꓶ ꓠ ꓖꓴ ꓠꓬ ꓢꓲ ꓒꓽ ꓬꓰ-ꓢꓴ ꓠꓲ ꓗꓪ ꓪꓴꓽ ꓧꓶ ꓠ ꓖꓴ ꓓꓰ ꓢ ꓙꓲˍ ꓟ ꓬꓲ ꓔꓶ ꓟꓽ ꓙꓳ꓿ ꓬꓲ ꓠꓬ ꓣꓳ ꓐꓰ ꓪꓴꓽ ꓙꓲˍ ꓟ ꓛꓳ ꓒꓰ ꓥ ꓡꓳ꓿ ꓬꓲ ꓠꓲꓹ ꓡꓱˍ ꓟ ꓠꓲꓹ ꓟ ꓠꓬ ꓣꓳ ꓐꓰ ꓪꓴꓽ ꓢꓲ ꓡꓲ ꓗꓹ ꓛꓲ ꓟꓶ ꓡ ꓟ ꓥꓳ꓿ ꓖꓳ ꓟ ꓡꓰ ꓐꓰ ꓢꓲ ꓒꓽ ꓬꓰ-ꓢꓴ ꓠꓬ ꓬꓲ ꓠꓲ ꓗꓪ ꓡ ꓠꓹ ꓟ ꓬꓲ ꓗꓪ ꓐꓰ ꓢꓲ ꓣꓳ ꓠꓹ ꓟ ꓘꓳ ꓔ ꓡꓳ꓿ ꓬꓲ ꓡꓰ ꓐꓰ ꓙꓽ ꓣꓳ ꓠꓲꓹ ꓠꓴ ꓠꓲꓹ ꓐꓰ ꓢꓰ ꓔꓬ ꓠꓹ ꓟ ꓬꓲ ꓗꓪ ꓐꓰ ꓢꓲ ꓣꓳ ꓠꓹ ꓟ ꓥ ꓡꓳ꓿ ꓥꓪ ꓡ ꓡꓲ ꓟꓰ ꓢꓲ ꓥꓪ ꓔꓲ ꓢꓴ ꓡꓰ ꓐꓰ ꓐꓯ ꓟ ꓠꓬ ꓣꓳ ꓜꓴ ꓔꓯ ꓢꓲ ꓒꓽ ꓬꓰ-ꓢꓴ ꓠꓲ ꓗꓪ ꓡꓰ ꓙꓱ ꓢꓲ ꓢꓲ ꓒꓽ ꓬꓰ-ꓢꓴ ꓡꓰ ꓦꓳ ꓪꓴꓸ ꓟꓴˍ ꓟ ꓗꓪ ꓢꓰ ꓔꓬ ꓛꓳ ꓫꓵ ꓠꓹ ꓟ ꓥ ꓡꓳ꓿ ꓬꓲ ꓙꓰ ꓐꓳ ꓠꓬꓲ ꓐꓳ ꓔꓯ ꓡꓰ ꓒꓰꓹ ꓡꓰ ꓔꓲ ꓛꓵꓽ ꓠꓹ ꓟ ꓓꓰ ꓢ ꓡꓰ ꓑꓶ ꓗꓪ ꓑꓱꓸ ꓔ ꓟ ꓠꓬ ꓟꓬꓽ ꓠꓬꓲ ꓢ ꓡꓳ꓿ ꓖꓳ ꓟ ꓡꓰ ꓐꓰ ꓑꓱꓸ ꓔ ꓟ ꓟꓽ ꓪꓽ ꓥ ꓟꓲ ꓠꓻ ꓡꓰ ꓝꓲˍ ꓡꓳ꓿ ꓟꓬꓽ ꓠꓬꓲ ꓡꓲꓽˍ ꓡꓳ꓿ ꓟꓲ ꓠꓲ ꓡ ꓞꓳ ꓜꓴꓻ ꓗꓪ ꓥ ꓟꓲ ꓟꓰ ꓔ ꓟ ꓶꓻ ꓮꓽ ꓟꓬꓹ ꓙꓳˍ ꓡꓳ꓿ ꓢꓲ ꓒꓽ ꓬꓰ-ꓢꓴ ꓡꓰ ꓐꓰ ꓢꓰ ꓔꓬ ꓢꓲ ꓬꓰ-ꓢꓴ ꓡꓰ ꓟꓽ ꓖꓶ ꓔ ꓟ ꓡꓰ ꓐꓰ ꓢꓰ ꓔꓬ ꓠꓬ ꓣꓳ ꓟꓰ ꓔ ꓟ ꓶꓻ ꓠꓬ ꓡꓳꓽ ꓡ ꓥꓳ꓿ ꓠꓴ ꓠꓲꓹ ꓐꓰ ꓢꓰ ꓔꓬ ꓠꓹ ꓟ ꓢꓲ ꓒꓽ ꓬꓰ-ꓢꓴ ꓡꓰ ꓘꓳ ꓔ ꓟ ꓥ ꓡꓳ ꓐꓰ ꓠꓬꓲ ꓠꓬꓲ ꓟ ꓢꓲ ꓫꓬ ꓓꓳ ꓗꓪ ꓐꓰ ꓢꓰ ꓗꓷ ꓩꓴ ꓡ ꓥꓳ꓿ ꓒ ꓪꓴ-ꓢ ꓤ ꓔꓲ ꓥꓪ ꓐꓱ ꓶ ꓬꓲ ꓢꓯꓸ ꓟꓬ ꓐꓶ ꓙ ꓗꓷ꓿ ꓕꓲ ꓠꓬꓲ ꓙꓳ ꓠꓬꓲ ꓬꓲ ꓔꓯ ꓥꓪ ꓟꓳ ꓪ ꓥꓳ ꓕꓲ ꓞꓲ ꓬꓰ ꓐꓲ ꓔꓬ ꓪ ꓢꓯꓼ ꓔꓬ ꓟ ꓢꓲ ꓒ ꓬꓰ-ꓢꓴ ꓔꓯ ꓥꓪ ꓛꓳ ꓙ ꓥꓳ꓿ꓥꓪ ꓠꓲꓹ ꓟ ꓐꓶ ꓡꓲ ꓢꓲ ꓥꓳ ꓡꓳ ꓓꓴ ꓟ ꓙꓳ ꓔꓯ ꓠꓯ ꓞꓲ ꓟ ꓶꓻ ꓥꓳ ꓗꓪ ꓛꓳ ꓫꓱ ꓔꓬ ꓕꓲ ꓝꓲ ꓙꓳ ꓢꓲ ꓒ ꓥꓪ ꓔꓯ ꓫꓱ ꓤ ꓠꓬꓲ ꓫꓱ ꓣꓴ ꓒꓵꓽ ꓐꓶ ꓙ ꓗꓷ ꓬꓲ ꓛꓬ ꓗꓴ ꓠꓯ ꓗꓪ ꓔꓬ ꓟꓶ ꓠꓬꓲ ꓬꓲ ꓔꓯ ꓥꓪ ꓫꓱ ꓖꓶ ꓟꓳꓻ ꓗꓪ ꓟꓲ ꓠꓯ ꓔꓯ ꓚꓵ ꓢꓴ ꓥꓳ ꓠꓱ ꓠꓲꓹ ꓢꓲ ꓒ ꓪꓴ-ꓢ ꓤ ꓔꓲ ꓥꓪ ꓐꓱ ꓶ ꓬꓲ ꓢꓯꓸ ꓟꓬ ꓐꓶ ꓙ ꓗꓷ꓿ ꓕꓲ ꓠꓬꓲ ꓙꓳ ꓠꓬꓲ ꓬꓲ ꓔꓯ ꓥꓪ ꓟꓳ ꓪ ꓥꓳ ꓕꓲ ꓞꓲ ꓬꓰ ꓐꓲ ꓔꓬ ꓪ ꓢꓯꓼ ꓔꓬ ꓟ ꓢꓲ ꓒ ꓬꓰ-ꓢꓴ ꓔꓯ ꓥꓪ ꓛꓳ ꓙ ꓥꓳ꓿ ꓟꓳꓻ ꓗꓪ ꓟꓲ ꓠꓯ ꓔꓯ ꓚꓵ ꓢꓴ ꓥꓳ ꓠꓱ ꓠꓲꓹ ꓢꓲ ꓒ ꓪꓴ-ꓢ ꓤ ꓔꓲ ꓥꓪ ꓐꓱ ꓶ ꓬꓲ ꓢꓯꓸ ꓟꓬ ꓐꓶ ꓙ ꓗꓷ꓿ ꓕꓲ ꓕꓲ ꓑ ꓗꓪ ꓠꓬ ꓙꓽ ꓢꓲ ꓕꓽ ꓠꓽ ꓣꓳ ꓟ ꓡꓰ ꓐꓰ ꓟ ꓖꓶ ꓡ ꓟ ꓟꓲ ꓠꓲ ꓡ ꓢꓴ ꓞꓳ ꓙꓳ ꓚꓱ ꓔꓯ ꓠ ꓠꓹ ꓘꓳ ꓣꓴ ꓓꓴ ꓬꓲ ꓡꓯ꓿ ꓕꓲ ꓠꓲ ꓡꓰ ꓕꓲ ꓠꓲ ꓮ ꓪꓰ ꓬꓲ ꓡꓰ ꓢꓴ ꓢꓰ ꓔꓯ ꓠ ꓡꓳ ꓢꓰ ꓖꓶ ꓔꓬ ꓟ ꓠꓲ ꓠꓹ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓔꓯ ꓠꓬꓲ ꓤ ꓔꓯ ꓧꓶ ꓧꓪ ꓧꓪ ꓐꓰ ꓐꓯ ꓩꓴ ꓡ ꓥꓳ꓿ ꓠꓲ ꓠꓲ ꓥꓯ ꓕꓲ ꓦꓲ ꓡ ꓞꓳ ꓗꓹ ꓛꓲ ꓠꓹ ꓟ ꓐꓱ ꓶ ꓮ ꓡꓲ ꓫꓵ ꓬꓲ ꓠꓽ ꓗꓹ ꓥ ꓢꓷ ꓠꓴ ꓪꓽ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓕꓲ ꓦꓲ ꓡ ꓞꓳ ꓗꓹ ꓛꓲ ꓠꓹ ꓟ ꓐꓱ ꓶ ꓠꓬ ꓠꓴ ꓠꓲꓹ ꓕꓲ ꓣꓳ ꓛꓳ ꓕꓲ ꓣꓳ ꓬꓲꓻ ꓙ ꓡꓰ ꓘꓳˍ ꓟ ꓜꓲꓽ ꓘꓴ ꓠꓲꓹ ꓫꓱꓸ ꓤˍ ꓟ ꓕꓱ ꓡꓱ ꓫꓵ ꓮꓽ ꓟꓬꓹ ꓣꓱꓽ ꓬꓯꓼˍ ꓡꓳ꓿ ꓕꓲ ꓣꓳ ꓣꓱꓽ ꓬꓯꓼˍ ꓟ ꓔꓯ ꓕꓲ ꓣꓳ ꓢꓷꓸ ꓠꓯꓹ ꓟ ꓒꓴꓽ ꓗꓹ ꓬꓰˍ ꓟ ꓕꓲ ꓣꓳ ꓐꓯ ꓠꓲꓹ ꓫꓵˍ ꓟ ꓐꓯ ꓘꓶꓽ ꓔꓯ ꓠ ꓠꓹ ꓘꓳ ꓣꓴˍ ꓟ ꓣꓳ ꓚꓲ ꓛꓬ ꓐꓱ ꓶ ꓡꓰ ꓟꓽ ꓓꓴꓽ ꓙꓽ ꓬꓲ ꓐꓱ ꓶ ꓔꓯ ꓥ ꓟꓲ ꓓꓴꓽ ꓙꓽ ꓖꓶˍ ꓟ ꓟꓽ ꓞꓲ ꓫꓸ ꓪ ꓔꓯ ꓥ ꓟꓲ ꓠꓲꓹ ꓟ ꓢ ꓡꓰ ꓠ ꓠ ꓠꓹ ꓢ ꓡꓰ ꓠ ꓕꓱ ꓖꓶˍ ꓟ ꓕꓱ ꓡꓱ ꓫꓵ ꓮꓽ ꓟꓬꓹ ꓥꓯ ꓕꓲ ꓦꓲ ꓡ ꓞꓳ ꓠꓬꓲ ꓗꓳꓸ ꓚ ꓗꓪ ꓮꓽ ꓘꓶꓸ ꓣꓱꓽ ꓬꓯꓼˍ ꓟ ꓥ ꓡꓳ꓿ ꓕꓲ ꓦꓲ ꓡ ꓞꓳ ꓘꓴꓽ ꓠꓯꓸꓼ ꓗꓪ ꓒꓬꓱꓼ ꓠꓲꓹ ꓫꓵˍ ꓟ ꓐꓰ ꓐꓯ ꓠꓲꓹ ꓫꓵˍ ꓟ ꓬꓲꓻ ꓠꓲꓹ ꓫꓵˍ ꓟ ꓮꓽ ꓙꓵ ꓔꓯ ꓒꓴ ꓒꓴ ꓡꓰ ꓡꓰ ꓙꓻ ꓡꓰ ꓧꓳꓽ ꓠ ꓗꓹ ꓡꓳ꓿ ꓦꓲ ꓢꓲ ꓟ ꓥ ꓟꓲ ꓦꓲ ꓢꓲ ꓒꓽ ꓥ ꓟꓲ ꓦꓲ ꓘꓴꓽ ꓡ ꓞꓳ ꓔꓯ ꓮ ꓕꓯ ꓥ ꓟꓲ ꓬꓲ ꓙꓲ ꓖꓶ ꓪ ꓡꓰ ꓝꓲ ꓤ ꓠꓱ ꓤ ꓪ ꓐꓰ ꓕꓲ ꓠꓲꓹ ꓕꓲ ꓪꓽ ꓫꓸ ꓕꓱ ꓕꓲ ꓠꓲꓹ ꓕꓲ ꓪꓽ ꓞꓹ ꓞꓹ ꓪ ꓡꓰ ꓝꓲ ꓤ ꓠꓱ ꓤ ꓐꓴ ꓟꓽ ꓙꓲ ꓟꓽ ꓣꓳ ꓟ ꓬꓲꓻ ꓔꓬ ꓐꓷˍ ꓠꓬ ꓙꓲˍ ꓟ ꓚꓱꓹ ꓗꓪ ꓤ ꓫꓱꓽ ꓡ ꓠꓹ ꓟ ꓐꓱ ꓶ ꓟꓸ ꓖꓶ ꓐꓱ ꓖꓶ ꓓꓴ ꓬꓲ ꓡꓯ꓿ ꓕꓲ ꓦꓲ ꓘꓴꓽ ꓠꓯꓸꓼ ꓗꓪ ꓥꓳꓽ ꓡꓰˍ ꓟ ꓙꓳˍ ꓐꓷˍ ꓠꓬ ꓖꓽ ꓖꓶ ꓠꓲꓹ ꓙꓳ ꓠ ꓗꓹ ꓟ ꓔꓯ ꓟꓸ ꓖꓶ ꓪ ꓡꓰ ꓝꓲ ꓡꓳꓹ ꓬꓰˍ ꓟ ꓕꓲ ꓙꓵꓹ ꓕꓯ ꓬꓲꓻ ꓥꓳꓽ ꓡꓰˍ ꓟ ꓚꓱꓹ ꓔꓯ ꓮ ꓟꓶ ꓕꓱ ꓕꓲ ꓙꓵꓹ ꓗꓪ ꓕ ꓐꓰ ꓪ ꓡꓰ ꓝꓲ ꓡ ꓠꓹ ꓟ ꓗꓪ ꓕꓱ ꓡꓱ ꓟꓽ ꓗꓷ ꓡ ꓠꓹ ꓟ ꓐꓱ ꓶ ꓜ ꓟꓳ ꓙꓰ ꓙꓳˍ ꓟ ꓗꓪ ꓜ ꓟꓳ ꓐ ꓡ ꓠꓹ ꓟ ꓐꓱ ꓶ ꓟꓸ ꓖꓶ ꓐꓱ ꓖꓶ ꓕꓯ ꓥꓯ ꓟꓬꓽ ꓠꓬꓲ ꓙꓲ ꓖꓴ ꓙꓳˍ ꓟ ꓥ ꓡꓳ꓿ ꓦꓲ ꓘꓴꓽ ꓕꓲ ꓟ ꓒꓬꓱꓼ ꓡꓳ ꓐꓯ ꓠꓬ ꓤ ꓫꓱꓹ ꓤ ꓠꓱ ꓔꓬ ꓡ ꓥꓳ꓿ ꓕꓱ ꓡꓱ ꓣꓳ ꓤ ꓠꓱ ꓐꓴ ꓪꓴꓽ ꓡ ꓕꓯ ꓬꓲ ꓪꓽ ꓐꓱ ꓶ ꓙꓲ ꓖꓴ ꓙꓳˍ ꓟ ꓔꓶ ꓙꓱꓽ ꓗꓪ ꓛꓲ ꓠꓹ ꓟ ꓐꓱ ꓶ ꓮ ꓐꓹ ꓟ ꓣꓱꓽ ꓢꓴ ꓐꓴ ꓢꓯꓼ ꓕꓴ ꓙꓰ ꓠ ꓗꓹ ꓟ ꓥ ꓡꓳ꓿ ꓕꓱ ꓡꓱ ꓢꓯꓼ ꓕꓴˍ ꓟ ꓗꓪ ꓠꓴ ꓥ ꓠꓲꓹ ꓠꓴˍ ꓟ ꓬꓲꓻ ꓙ ꓡꓰ ꓘꓳˍ ꓟ ꓮꓸ ꓓꓲꓽ ꓣꓳ ꓙꓰˍ ꓡꓳ꓿ ꓮ ꓕꓯ ꓥ ꓟꓲ ꓣꓳ ꓕꓲ ꓦꓲ ꓢꓴ ꓔꓯ ꓠꓲꓹ ꓠꓴˍ ꓡꓳ ꓐꓰ ꓐꓯ ꓪ ꓡꓰ ꓝꓲ ꓝꓮꓲ ꓕꓲ ꓫꓵꓽ ꓟ ꓥꓯ ꓣꓳ ꓚꓲ ꓛꓬ ꓥ ꓟꓲ ꓧꓪ ꓗꓳꓸ ꓓꓵ ꓔꓬ ꓢ ꓠꓹ ꓟ ꓮꓸ ꓓꓲꓽ ꓣꓳ ꓙꓰˍ ꓡꓳ꓿ ꓣꓳ ꓧꓪ ꓗꓳꓸ ꓓꓵ ꓔꓬ ꓢ ꓗꓹ ꓛꓲ ꓕꓯ ꓢꓲ ꓦꓲ ꓘꓴꓽ ꓡ ꓞꓳ ꓔꓯ ꓥ ꓟꓲ ꓗꓹ ꓛꓲˍ ꓟ ꓖꓶ ꓐ ꓡ ꓟ ꓥ ꓡꓳ꓿ ꓖꓳ ꓟ ꓡꓰ ꓐꓰ ꓟꓽ ꓞꓲ ꓫꓸ ꓓꓴ ꓙꓳ ꓡ ꓕꓲ ꓥ ꓟꓲ ꓕꓲ ꓠꓲꓹ ꓕꓲ ꓪꓽ ꓫꓸ ꓓꓴ ꓕꓱ ꓟ ꓔꓯ ꓧꓪꓸ ꓡꓰ ꓠꓹ ꓟ ꓢꓯꓼ ꓕꓴ ꓠ ꓗꓹ ꓡꓳ꓿ ꓕꓱ ꓟ ꓡꓰ ꓐꓰ ꓗꓹ ꓛꓲ ꓓꓴ ꓙꓳ ꓡ ꓕꓲ ꓥ ꓟꓲ ꓕꓲ ꓠꓲꓹ ꓕꓲ ꓪꓽ ꓗꓹ ꓛꓲ ꓪꓽ ꓡꓰ ꓝꓲ꓿ ꓕꓱ ꓡꓱ ꓬꓲ ꓔꓬ ꓐꓷˍ ꓠꓬ ꓕꓲ ꓦꓲ ꓡ ꓞꓳ ꓘꓴ ꓠꓯꓸꓼ ꓗꓪ ꓢꓲ ꓡꓲ ꓗꓹ ꓛꓲ ꓟ ꓔꓯ ꓘꓳ ꓣꓴ ꓟꓶ ꓡ ꓥꓳ꓿ ꓦꓲ ꓘꓴ ꓕꓲ ꓟ ꓥꓯ ꓢꓲ ꓜꓲ ꓕꓲ ꓜꓲ ꓔꓶˍ ꓟ ꓡꓰ ꓐꓰ ꓗꓹ ꓡꓳ꓿ ꓕꓲ ꓠꓬꓲ ꓡꓰ ꓕꓲ ꓠꓬꓲ ꓢꓲ ꓜꓲ ꓕꓲ ꓜꓲ ꓪꓴꓽ ꓡ ꓠꓹ ꓟ ꓐꓱ ꓶ ꓬꓲꓻ ꓙꓰ ꓕꓲ ꓖꓶˍ ꓟ ꓡꓰ ꓐꓰ ꓦꓲ ꓘꓴ ꓕꓲ ꓟ ꓔꓬ ꓢ ꓗꓹ ꓛꓲ ꓠꓹ ꓟ ꓐꓱ ꓶ ꓥ ꓟꓲ ꓠꓴ ꓠꓲꓹ ꓬꓲꓻ ꓙ ꓡꓰ ꓘꓳˍ ꓟ ꓖ ꓖꓶ ꓡꓰ ꓘꓳˍ ꓟ ꓕꓱ ꓡꓱ ꓫꓵꓽ ꓗꓪ ꓐꓬ ꓡꓰ ꓢꓰꓹ ꓔꓬ ꓝꓲ ꓐ ꓡ ꓢꓲ ꓗꓹ ꓛꓲˍ ꓟ ꓦꓲ ꓘꓴ ꓒꓬꓱꓼ ꓡ ꓝꓲ ꓐ ꓡ ꓟ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿ ꓕꓱ ꓕꓲ ꓐ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟꓽ ꓖꓶ ꓡ ꓟ ꓧꓪ ꓖꓳ ꓓꓱ ꓔꓬ ꓢ ꓚꓱꓹ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓔꓯ ꓧꓪ ꓧꓪ꓿ ꓕꓲ ꓠꓽ ꓡꓰ ꓕꓲ ꓠꓽ ꓧꓪ ꓖꓳ ꓓꓱ ꓔꓬ ꓢ ꓓꓴ ꓚꓱꓹ ꓔꓯ ꓑꓯꓹ ꓟꓸ ꓖꓶ ꓔꓬ ꓟ ꓚꓱꓹ ꓗꓪ ꓐꓰ ꓠꓬꓲꓸ ꓠꓬꓲ ꓗꓪ ꓠꓬ ꓧꓪ ꓖꓳ ꓓꓱ ꓐꓱ ꓶ ꓜꓲ ꓖꓴ ꓙꓳˍ ꓟ ꓮꓸ ꓡꓴꓽ ꓫꓬꓹ ꓛꓲ ꓥ ꓠꓬ ꓮꓸ ꓡꓴꓽ ꓞꓲ ꓕꓴ ꓜꓲ ꓖꓴ ꓙꓳˍ ꓟ ꓚꓱꓹ ꓔꓯ ꓑꓯꓹ ꓟꓸ ꓖꓶ ꓩꓴ ꓡ ꓥꓳ꓿ ꓮ ꓟꓶ ꓕꓱ ꓗꓪ ꓟꓳꓻ ꓪ ꓟ ꓧꓳꓽ ꓒꓬꓽ ꓔꓯ ꓠꓬ ꓕꓲ ꓗ ꓡꓰ ꓕꓲ ꓗ ꓬꓲꓻ ꓟꓬꓱꓽ ꓘꓴˍ ꓟ ꓟꓽ ꓫꓱꓸ ꓡꓯꓽ ꓘꓳ ꓟ ꓟꓬꓱꓽ ꓙꓳˍ ꓥꓳ꓿ ꓮ ꓟꓶ ꓥꓪ ꓣꓱꓽ ꓔꓬ ꓟ ꓮꓸ ꓡꓴꓽ ꓫꓬꓹ ꓛꓲ ꓐꓰ ꓘꓴˍ ꓟ ꓬꓲꓻ ꓟꓬꓱꓽ ꓔꓯ ꓠꓬ ꓐꓶꓽ ꓬꓲꓻ ꓗꓴꓷꓼ ꓫꓴ ꓗꓪ ꓟ ꓡꓲ ꓢꓴ ꓫꓵꓽ ꓐꓴ ꓘꓴꓻ ꓔꓬ ꓟ ꓬꓲꓻ ꓟꓬꓱꓽ ꓥ ꓡꓳ꓿ ꓮꓸ ꓡꓴꓽ ꓫꓬꓹ ꓛꓲ ꓔꓯ ꓠꓬ ꓮꓲ-ꓫꓬ ꓗꓴꓷꓼ ꓐꓴ ꓗꓪ ꓔꓶ ꓢꓷꓸ ꓠꓬꓲ ꓚ ꓔꓬ ꓟ ꓪꓳꓽ ꓒꓬꓽ ꓕꓲ ꓙꓰ ꓥꓳ꓿ ꓟꓬ ꓟꓸ ꓗꓴꓷꓼ ꓗꓪ ꓠꓬ ꓮꓸ ꓡꓴꓽ ꓫꓬꓹ ꓛꓲ ꓔꓯ ꓡꓯꓸ ꓓꓻ ꓕꓯ ꓚ ꓙꓽ ꓞꓴ ꓙꓽ ꓡꓱꓸ ꓙꓽ ꓟ ꓥ ꓢꓲ ꓠꓬꓲ ꓬꓲ ꓢꓶꓽ ꓟꓳꓽ ꓡ ꓠꓬ ꓮꓸ ꓡꓴꓽ ꓞꓹ ꓞꓲ ꓖꓳ ꓓꓱ ꓞꓲ ꓓꓴ ꓕꓱ ꓡꓱ ꓬꓰˍ ꓟ ꓥ ꓡꓳ꓿ ꓬꓲ ꓢꓶꓽ ꓕꓱ ꓟ ꓗꓪ ꓘꓹ-ꓐꓳ-ꓦꓲ-ꓓꓣꓰ ꓐꓰ ꓪꓲ-ꓔ-ꓟꓲ A ꓡꓰ ꓟꓽ ꓞꓲ꓾ ꓑꓳ-ꓔ-ꓢꓲ-ꓬ꓾ ꓟꓯꓼ-ꓠꓲ-ꓢ꓾ ꓗꓳ ꓑ꓾ ꓪꓲ-ꓔ-ꓟꓲ B6꓾ ꓪꓲ-ꓔ-ꓟꓲ C ꓐꓴ ꓥ ꓟꓲ ꓔꓯꓹ ꓟ ꓥ ꓡꓳ꓿ ꓮꓸ-ꓔꓲ-ꓮꓸ-ꓢꓲ-ꓓꓯ ꓐꓴ ꓪꓲ-ꓔ-ꓟꓲ ꓪꓳꓽ ꓒꓬꓽ ꓬꓲ ꓢꓯꓼ ꓐꓰ ꓬꓲ ꓞꓶ ꓢꓯꓼ꓾ ꓟꓲ-ꓠꓽ-ꓣꓷ ꓢꓯꓼ ꓐꓴ ꓓꓵꓽˍ ꓟ ꓮꓸ ꓡꓴꓽ ꓫꓬꓹ ꓛꓲ ꓠꓬ ꓮꓽ ꓟꓬꓹ ꓚꓱꓹ ꓗꓪ ꓣꓱꓽ ꓐ ꓡ ꓡꓳ ꓐꓰ ꓢꓲ ꓪꓽ ꓡꓳ꓿ ꓧꓪꓽ ꓗꓴꓸ ꓝꓲ ꓗꓪ ꓪꓴꓸ ꓟ ꓔꓯ ꓓꓻ ꓡꓰ ꓝꓲ ꓠꓹ ꓟ ꓐꓱ ꓶ꓾ ꓧꓪꓽ ꓗꓴꓸ ꓝꓲ ꓗꓪ ꓙꓳˍ ꓟ ꓬꓲ ꓓꓳꓼ ꓣꓴ ꓓꓳ ꓠꓹ ꓟ ꓐꓱ ꓶ꓾ ꓮꓸ ꓡꓴꓽ ꓫꓬꓹ ꓛꓲ ꓬꓲ ꓧꓶꓽ ꓔꓯ ꓒꓬꓱꓽ ꓟꓬ ꓟꓲ ꓓꓴ ꓗꓪ꓾ ꓒꓬꓱꓽ ꓟꓬ ꓦꓲ ꓓꓴ ꓐꓴ ꓗꓪ ꓣꓱꓽˍ ꓡꓳ ꓐꓰ ꓟꓲ ꓢꓲ ꓪꓽ ꓟ ꓥ ꓡꓳ꓿ ꓤ ꓟꓶ ꓤ ꓐꓴ ꓐꓱ ꓶ ꓫꓵꓽ ꓬꓲ ꓝꓳˍ ꓟ ꓗꓪ ꓟꓲ ꓬꓲ ꓚ ꓔꓳꓸ ꓚ ꓖꓶˍ ꓡꓳ꓿ ꓖꓳ ꓟ ꓡꓰ ꓟꓽ ꓞꓲ ꓤ ꓠꓱ ꓤ ꓝꓳˍ ꓟ ꓟꓹ ꓟ ꓐꓴ ꓥ ꓟꓲ ꓮꓽ ꓚꓵꓹ ꓬꓲꓼ ꓮꓽ ꓟꓬꓹ ꓓꓳ ꓡ ꓠꓽ ꓬꓲ ꓚ ꓖꓶˍ ꓡꓳ ꓐꓰ ꓑꓯꓹ ꓔ ꓡꓳ꓿ ꓮꓸ ꓡꓴꓽ ꓫꓬꓹ ꓛꓲ ꓬꓲ ꓝꓲ ꓖꓴ ꓐꓴ ꓠꓬ ꓫꓵꓽ ꓘꓶꓽ ꓗꓪ ꓟ ꓞꓽ ꓛꓲ ꓢꓯꓼ ꓞꓽ ꓐꓴ ꓐꓬꓽ ꓢꓯꓼ ꓔꓯ ꓕꓲ ꓡꓰ ꓬꓯꓼ ꓡꓰ ꓝꓲ ꓢꓲ ꓠꓬꓲ ꓓꓯ ꓛꓱˍ ꓟ ꓪꓴꓸ ꓛꓱˍ ꓟ ꓔꓯ ꓗꓽ ꓚ ꓖꓶˍ ꓟ ꓡꓰ ꓟꓽ ꓞꓲ ꓖꓳ ꓓꓱ ꓗꓪ ꓟ ꓬꓲ ꓞꓶꓻ ꓔꓯ ꓜꓲꓻ ꓡꓰ ꓝꓲ ꓢꓲ ꓖꓳ ꓓꓱ ꓘꓴꓽ ꓗꓪ ꓙꓳˍ ꓟ ꓬꓲ ꓓꓳꓽ ꓐꓴ ꓔꓯ ꓥ ꓟꓲ ꓣꓳ ꓦ ꓖꓶ ꓐ ꓡ ꓡꓳ ꓐꓰ ꓢꓲ ꓪꓸ ꓡꓳ꓿ ꓮ ꓡꓴꓽ ꓫꓬ ꓛꓲ ꓠꓬ ꓟꓬ ꓢꓶꓽ ꓐꓱ ꓶ ꓥ ꓟꓲ ꓜꓲꓻˍ ꓡꓳ꓿ ꓮ ꓡꓴꓽ ꓫꓬ ꓛꓲ ꓗꓪ ꓓꓵꓽˍ ꓟ ꓪꓲ-ꓔ-ꓟꓲ A ꓪꓴꓸ ꓠꓬꓲ ꓟꓬ ꓢꓶꓽ ꓐꓰ ꓗꓴꓸ ꓜꓲꓼ ꓙꓳˍ ꓟ ꓫꓵꓽ ꓪꓴ ꓐꓴ ꓔꓯ ꓠꓲꓸ ꓡꓰ ꓝꓲ ꓠ ꓗꓽ ꓕ ꓙ ꓖꓶ ꓐ ꓡ ꓡꓳ ꓐꓰ ꓢꓲ ꓪꓽ ꓟ ꓥ ꓡꓳ꓿ ꓝꓮꓲ ꓠꓬ ꓠꓲꓹ ꓟ ꓐꓱ ꓶ ꓥ ꓟꓲ ꓜꓲꓻˍ ꓡꓳ꓿ ꓪꓲ-ꓔ-ꓟꓲ A ꓙꓳˍ ꓟ ꓪꓴꓸ ꓠꓬꓲ ꓟꓽ ꓜꓲ ꓟ ꓗꓳ-ꓡꓯ-ꓢꓴ-ꓕ-ꓣꓳ ꓐꓰ ꓕ-ꓣꓯ-ꓖꓡꓲ-ꓢꓷ-ꓣꓯ ꓔꓯ ꓟ ꓔꓯ ꓠꓲꓸ ꓡꓰ ꓝꓲˍ ꓟ ꓑꓶꓸ ꓓꓴ ꓠꓲꓹ ꓟ ꓠ ꓒꓬꓱꓼ ꓡ ꓙꓳ ꓔꓯ ꓠꓲꓸ ꓡꓰ ꓝꓲˍ ꓡꓳ꓿ ꓢꓲ ꓛꓳ ꓠ ꓔꓯ ꓗꓽ ꓙ ꓖꓶˍ ꓡꓳ꓿ ꓟꓯ-ꓖ-ꓠꓲ-ꓢꓲ ꓠꓬ ꓙ ꓓꓴ ꓜꓲ ꓖꓶˍ ꓟ ꓲ-ꓜꓯꓸ ꓐꓴ ꓔꓯ ꓣꓴ ꓓꓴ ꓖꓶˍ ꓟ ꓗꓪ ꓣꓱꓽ ꓬꓯꓼ ꓟ ꓖꓴ-ꓡꓴ-ꓘꓳ-ꓠꓲꓳ-ꓙꓰ-ꓠꓯ-ꓢꓲ ꓲ-ꓜꓯꓸ ꓟꓬꓱꓽ ꓬꓰ ꓚꓱꓹ ꓐꓱ ꓶ ꓣꓱꓽ ꓬꓯꓼ ꓡꓳ꓿ ꓟꓯ-ꓖ-ꓠꓲ-ꓢꓲ ꓠꓬ ꓲ-ꓢꓴ-ꓡꓲ ꓣꓳ ꓦ ꓟ ꓗꓪ ꓬꓲꓻ ꓙ ꓖꓶ ꓢꓲ ꓟꓬꓱ-ꓓꓳ-ꓘꓳ-ꓓꓵ-ꓬ ꓟꓬꓱꓽ ꓬꓰ ꓚꓱꓹ ꓔꓯ ꓢꓯꓼ ꓡꓴ ꓖꓶ ꓐ ꓡ ꓡꓳ ꓐꓰ ꓠꓯꓸ ꓞꓲꓼ ꓔꓯ ꓟꓳꓼ ꓟꓰꓹ ꓠꓬꓲ ꓧꓪꓽ ꓠꓬꓲ ꓓꓴ ꓐꓴ ꓡꓰ ꓖꓴ ꓟꓳꓸ ꓖꓶ ꓔ ꓟ ꓙꓳˍ ꓡꓳ꓿ ꓬꓲ ꓝꓲ ꓬꓲ ꓟꓲ ꓠꓹ ꓟ ꓔꓯ ꓓꓻ ꓡꓰ ꓝꓲˍ ꓡꓳ꓿ ꓮ ꓡꓴꓽ ꓫꓬ ꓛꓲ ꓗꓪ ꓪꓴꓸ ꓟ ꓔꓯ ꓓꓻ ꓡꓰ ꓝꓲˍ ꓟ ꓬꓲ ꓢꓯꓼ ꓙꓳˍ ꓟ ꓗꓪ ꓑ ꓢꓯꓼ ꓪꓴꓸ ꓠꓬꓲ ꓬꓲ ꓝꓲ ꓳ ꓠ ꓐꓰ ꓗꓴꓸ ꓜꓲꓼ ꓙꓳˍ ꓟ ꓬꓲ ꓝꓲ ꓬꓲ ꓟꓲ ꓗꓳꓺˍ ꓟ ꓘꓳꓼ ꓠꓹ ꓟ ꓔꓯ ꓓꓻ ꓡꓰ ꓝꓲˍ ꓟ ꓥ ꓡꓳ꓿ ꓫꓵꓽ ꓢꓯꓼ ꓔꓯ ꓥ ꓟꓲ ꓡꓴꓽ ꓖꓶˍ ꓡꓳ꓿ ꓮ ꓡꓴꓽ ꓫꓬ ꓛꓲ ꓗꓪ ꓔꓯꓹ ꓟ ꓪꓲ-ꓔ-ꓟꓲ B6 ꓠꓬ ꓫꓵꓽ ꓘꓶꓽ ꓗꓪ ꓟ ꓦꓲ-ꓟꓳ-ꓖꓳ-ꓡꓳ-ꓐꓲ ꓔꓯ ꓮꓽ ꓟꓬꓹ ꓓꓳ ꓡ ꓝꓲ ꓢꓲ ꓫꓵꓽ ꓢꓯꓼ ꓚꓳ ꓡ ꓝꓲˍ ꓟ ꓥ ꓡꓳ꓿ ꓧꓪꓽ ꓗꓴꓸ ꓜꓲ ꓐꓱ ꓶ ꓥ ꓟꓲ ꓜꓲꓻˍ ꓡꓳ ꓐꓰ ꓢꓲ ꓪꓸ ꓡꓳ꓿ ꓪꓲ-ꓔ-ꓟꓲ C ꓠꓬ ꓧꓪꓽ ꓗꓴꓸ ꓜꓲ ꓐꓱ ꓶ ꓜꓲꓻˍ ꓟ ꓥ ꓢꓲ ꓧꓪꓽ ꓗꓴꓸ ꓜꓲ ꓜꓴ ꓡꓰˍ ꓟ ꓬꓲ ꓚꓱꓹ ꓓꓳ ꓡ ꓟ ꓬꓲ ꓞꓲꓼ ꓟꓽ ꓙꓳ ꓡ ꓕꓯ ꓡꓰ ꓟꓳꓽ ꓡꓰ ꓢꓲˍ ꓟ ꓔꓯ ꓗꓽ ꓕ ꓙ ꓖꓶˍ ꓡꓳ꓿ ꓪꓲ-ꓔ-ꓟꓲ C ꓠꓬ ꓧꓪꓽ ꓘꓴ ꓚꓴꓸ ꓔ ꓧꓪꓽ ꓗꓴꓸ ꓜꓲ ꓫꓵꓽ ꓜꓴꓽ ꓐꓰ ꓬꓲ ꓜꓴꓽ ꓐꓱ ꓶ ꓣꓱꓽ ꓬꓯꓼ ꓟ ꓑꓳ-ꓔꓲ ꓢꓰꓼ ꓓꓳ ꓡ ꓠ ꓬꓰˍ ꓟ ꓣꓱꓽ ꓞꓹ ꓟ ꓥ ꓡꓳ꓿ ꓝꓮꓲ ꓕꓲ ꓚꓳ ꓠꓬ ꓬꓲ ꓑꓸ ꓔꓯ ꓥ ꓟꓲ ꓟꓲ ꓡꓰ ꓢ ꓝꓲˍ ꓟ ꓥ ꓡꓳ꓿ ꓪꓴꓸ ꓓꓵ ꓕꓲ ꓐꓶꓽ ꓠꓹ ꓟ ꓔꓯ ꓓꓻ ꓡꓰ ꓝꓲˍ ꓡꓳ꓿ ꓮ ꓡꓴꓽ ꓫꓬ ꓛꓲ ꓗꓪ ꓙꓳˍ ꓟ ꓟꓯ-ꓖ-ꓠꓲ-ꓢꓲ-ꓬꓴ ꓠꓬ ꓪꓴꓸ ꓓꓵ ꓕꓲ ꓐꓶꓽ ꓠꓹ ꓟ ꓔꓯ ꓓꓻ ꓡꓰ ꓝꓲˍ ꓡꓳ꓿ ꓟꓯ-ꓖ-ꓠꓲ-ꓢꓲ-ꓬꓴ ꓠꓬ ꓖꓳ ꓓꓱ ꓘꓴꓽ ꓗꓪ ꓟ ꓠꓲ-ꓣꓳ-ꓣꓳ-ꓕ-ꓣꓷ-ꓢꓲ-ꓟꓲ-ꓔ ꓢꓲ ꓐꓴ ꓔꓯ ꓔꓲ ꓟꓳꓸ ꓗꓷ ꓡꓰ ꓠ ꓬꓰˍ ꓟ ꓗꓪ ꓬꓲꓻ ꓙ ꓖꓶˍ ꓟ ꓑꓶꓸ ꓓꓴ ꓮ ꓟꓶ ꓟ ꓡꓰ ꓬꓲꓻ ꓢꓯꓼ ꓙꓳˍ ꓟ ꓥ ꓡꓳ꓿ ꓪꓴꓸ ꓠꓶꓸ ꓐꓱ ꓶ ꓥ ꓟꓲ ꓟꓬꓽ ꓠꓬꓲ ꓬꓲꓻ ꓙ ꓔꓳ ꓙ ꓖꓶ ꓐ ꓡ ꓡꓳ꓿ ꓪꓴꓸ ꓠꓶꓸ ꓟꓬꓱꓽ ꓬꓰ ꓚꓱ ꓪ ꓜꓲ ꓜꓲ ꓡ ꓠꓹ ꓟ ꓐꓱ ꓶ ꓮꓳ-ꓢꓲ-ꓙꓲ ꓣꓱꓽ ꓞꓹ ꓟ ꓥ ꓡꓳ꓿ ꓖꓳ ꓡꓱ ꓥ ꓟꓲ ꓜꓲꓸ ꓢꓯꓼ ꓡꓳ ꓠ ꓞꓲ ꓟꓽ ꓙꓳ ꓕꓯ ꓠꓽ ꓪꓴꓸ ꓠꓶꓸ ꓗꓪ ꓮꓳ-ꓢꓲ-ꓙꓲ ꓞꓲ ꓬꓰ ꓟꓽ ꓐ ꓡ꓿ ꓖꓳ ꓟ ꓑꓶꓸ ꓓꓴ ꓜꓲꓸ ꓢꓯꓼ ꓠꓲꓹ ꓟ ꓠꓬ ꓫꓵꓻ ꓢꓯꓼ ꓠꓲꓸ ꓡꓰ ꓝꓲˍ ꓟ ꓡꓰ ꓟꓽ ꓞꓲ ꓠꓲꓹ ꓟ ꓢꓴ ꓢ ꓟ ꓠꓲꓹ ꓟ ꓘꓶꓻ ꓡꓶꓽˍ ꓟ ꓠꓲꓹ ꓟ ꓦꓶꓻ ꓡꓰ ꓢ ꓟ ꓮꓸ ꓫꓵ ꓔꓯ ꓥ ꓟꓲ ꓢꓳ ꓣꓴ ꓟꓽ ꓐ ꓡ ꓟ ꓕꓱ ꓡꓱ ꓫꓵ ꓒꓬꓱꓼ ꓡ ꓝꓲ ꓗꓴˍ ꓡꓳ꓿ ꓮꓸ ꓡꓴꓽ ꓫꓬꓹ ꓛꓲ ꓗꓪ ꓠꓬ ꓤꓲ ꓞꓰꓼ ꓮꓽ ꓟꓬꓹ ꓙꓳˍ ꓟ ꓪꓴꓸ ꓠꓬꓲ ꓪꓴꓸ ꓠꓶꓸ ꓐꓱ ꓶ ꓟꓬꓽ ꓠꓬꓲ ꓙꓳˍ ꓟ ꓥ ꓡꓳ꓿ ꓟꓬꓽ ꓟ ꓠꓯ ꓞꓲꓼ ꓕꓳ ꓶ ꓗꓪ ꓮꓸ ꓡꓴꓽ ꓫꓬꓹ ꓛꓲ ꓠꓬ ꓛꓵꓽˍ ꓡꓳ꓾ ꓡꓲꓽˍ ꓡꓳ꓾ ꓬꓲ ꓝꓲ ꓔꓯ ꓧꓪꓸ ꓡꓰˍ ꓡꓳ꓿ ꓞꓲ ꓚꓵˍ ꓟ ꓞꓲ ꓧꓶ ꓝꓲˍ ꓟ ꓐꓰ ꓢꓯꓼ ꓦ ꓚ ꓐꓰ ꓗꓴꓸ ꓜꓲꓼ ꓙꓳˍ ꓟ ꓑꓯꓸ ꓠꓽ ꓬꓲꓻ ꓙꓬ ꓠꓻ ꓐꓴ ꓔꓯ ꓥ ꓟꓲ ꓓꓻ ꓡꓰ ꓝꓲˍ ꓡꓳ ꓐꓰ ꓑꓰꓹ ꓔ ꓡꓳ꓿ ꓮꓸ ꓡꓴꓽ ꓫꓬꓹ ꓛꓲ ꓗꓪ ꓬꓲ ꓛꓲ ꓢꓶꓽ ꓐꓰ ꓬꓲ ꓘꓪꓽ ꓢꓶꓽ ꓐꓯ ꓢꓲ ꓠꓬꓲꓽ ꓫꓵꓽ ꓙꓳˍ ꓟ ꓥ ꓡꓳ꓿ ꓮ ꓟꓶ ꓐꓯ ꓟꓴ ꓖꓶ ꓗꓷ ꓟ ꓮꓸ ꓡꓴꓽ ꓫꓬꓹ ꓛꓲ ꓮꓸ ꓡꓴꓽ ꓞꓲ ꓕꓴ ꓜꓲ ꓖꓴ ꓙꓳˍ ꓟ ꓚꓱꓹ ꓔꓯ ꓠꓬ ꓠꓬꓲ ꓟꓸ ꓔ ꓬꓲ ꓢꓰ ꓒꓰꓽ ꓢꓲ ꓐꓴ ꓑꓰꓸ ꓗꓪ ꓐꓰ ꓔ ꓟ ꓔꓯ ꓡꓲ ꓢꓴ ꓢꓯꓼ ꓚꓱꓹ ꓔꓯ ꓠꓸ ꓠꓸ ꓔꓬ ꓢꓴ ꓬꓲꓼ ꓤ ꓠꓬꓲ ꓤ ꓐꓴ ꓐꓱ ꓶ ꓡꓲ ꓢꓴ ꓥꓳꓽ ꓗꓪ ꓐꓰ ꓐꓯ ꓟꓸ ꓖꓶ ꓩꓴ ꓡ ꓗꓷ ꓟ ꓥ ꓡꓳ꓿ ꓮꓽ ꓙꓵ ꓢꓴ ꓗꓹ ꓞꓲ ꓔꓬ ꓢ ꓟ ꓤꓶꓽ ꓔꓯ ꓘꓳ ꓣꓴ ꓐꓯ ꓟꓶ ꓡꓰ ꓝꓲ꓿ ꓕꓱ ꓕꓲ ꓐꓹ ꓗꓪ ꓠꓬ ꓮ ꓣꓱ ꓡꓲ ꓢꓴ ꓢꓰꓽ ꓔꓯ ꓠꓸ ꓠꓸ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓵ ꓔꓯ ꓒꓴ ꓖꓶ ꓩꓴ ꓡ ꓥꓳ꓿ ꓠꓸ ꓠꓸ ꓘꓳ ꓣꓴ ꓢꓴ ꓢꓰꓽ ꓪꓽ ꓣꓳ ꓓꓵ ꓬꓲꓼ ꓡꓯ ꓮꓽ ꓙꓵ ꓢꓴ ꓧꓪ ꓧꓪ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓚ ꓟ ꓬꓲ ꓚ ꓪ ꓠꓬꓲ ꓡꓳ ꓫꓬ ꓟ ꓥꓪ ꓠꓴ ꓪꓴ-ꓢ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓙꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓸ ꓔꓬ ꓟ ꓬꓲ ꓚ ꓪ ꓠꓬꓲ ꓡꓳ ꓬꓰ ꓟ ꓥꓪ ꓠꓴ ꓪꓴ-ꓢ ꓪ ꓠꓬꓲ ꓡꓳ ꓬꓰ ꓟ ꓪ ꓠꓬꓲ ꓡꓳ ꓬꓰ ꓟ ꓥꓪ ꓠꓴ ꓪꓴ-ꓢ ꓢꓲ ꓒ ꓐꓱ ꓶ ꓔꓲ ꓖꓶ ꓠꓹ ꓟ ꓪꓽ ꓘꓴ ꓦꓲ ꓘꓴ ꓐꓱ ꓶ ꓔꓬ ꓢ ꓠꓹ ꓟ ꓪꓽ ꓘꓴ ꓠꓲꓹ ꓟ ꓫꓸ ꓓꓴ ꓙꓳ ꓕꓯ ꓥ ꓟꓲ ꓪꓽ ꓘꓴ ꓤ ꓠꓬꓲ ꓡ ꓓꓴ ꓙꓳ ꓕꓯ ꓥ ꓟꓲ ꓪꓽ ꓘꓴ ꓪꓽ ꓘꓴ ꓟ ꓠꓬ ꓣꓳ ꓶ ꓥ ꓡꓳ ꓖꓶ ꓙ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓪꓽ ꓘꓴ ꓟ ꓠꓬ ꓣꓳ ꓶ ꓥ ꓡꓳ꓿ ꓖꓶ ꓓꓻ